ꓮꓽ ꓢꓲ ꓧꓪ ꓧꓪ ꓪꓴ-ꓢ ꓡꓰ ꓤꓶꓻ ꓦꓬꓼ ꓠꓬꓲ ꓝꓲ ꓖꓶ ꓢꓲ ꓠꓬꓲ ꓞꓲ ꓠꓲꓹ ꓠꓬꓲ ꓔꓴ ꓞꓲ ꓠꓬꓲ ꓘꓳꓼ ꓡꓲ ꓦ ꓟ ꓠꓬꓲ ꓞꓲ ꓛꓳꓼ ꓐꓰ ꓠꓬꓲ ꓞꓲ ꓫꓵꓽ ꓠꓬꓲ ꓕꓱ ꓟ ꓠꓯꓸꓼ ꓗꓪ ꓠꓽ ꓠꓲ ꓕꓱ ꓗꓪ ꓮ ꓖꓴ ꓧꓳꓹ ꓟꓵꓽ ꓞꓳ ꓘꓹ ꓗꓪ ꓛꓲ ꓡ ꓪ꓿ ꓕꓱ ꓗꓪ ꓡ ꓓꓴ ꓟ ꓬꓲ ꓑꓶꓸ ꓠꓽ ꓠꓲ ꓧꓶꓸ ꓕꓯ ꓗꓪ ꓙꓳˍ ꓡꓰ ꓕꓱ ꓡꓱ ꓞꓳ ꓪꓴꓽ ꓗꓪ ꓐꓰ ꓙꓽ ꓖꓶ ꓢꓲ ꓠꓬꓲ ꓡꓲ ꓢꓴ ꓥꓳꓽ ꓚꓳꓹ ꓢꓯꓼ ꓕꓱ ꓕꓲ ꓟ ꓟ ꓮꓸ ꓔꓯ ꓟꓽ ꓕꓲ ꓢꓲꓽ ꓠꓬꓲ ꓟꓬꓽ ꓠꓬꓲ ꓐꓶ ꓠꓬꓲ ꓔꓲ ꓢꓲꓽ ꓡ ꓠꓹ ꓟ ꓐꓱ ꓟꓸ ꓖꓶ ꓡꓯꓼ ꓐꓰ ꓐꓯ ꓩꓴ ꓡ ꓟ ꓑꓶꓸ ꓓꓴ ꓙꓽ ꓖꓶ ꓢꓲ ꓠꓬꓲ ꓕꓱ ꓕꓲ ꓠꓽ ꓟ ꓗꓪ ꓠꓬꓲ ꓞꓲ ꓛꓳꓼ ꓐꓰ ꓠꓬꓲ ꓞꓲ ꓫꓵꓽ ꓠꓬꓲ ꓟ ꓗꓪ ꓠꓽ ꓠꓲ ꓮꓽ ꓘꓶꓸ ꓗꓸ ꓛꓲ ꓠꓽ ꓢꓴ ꓪꓯꓼ ꓪ꓿ ꓟꓲ ꓪꓸ ꓗꓪ ꓙꓳ ꓕꓲ ꓘꓪ ꓡ ꓠꓹ ꓟ ꓙ ꓖꓴ ꓮꓽ ꓙꓵ ꓗꓪ ꓥ ꓟꓲ ꓪꓴ-ꓢ ꓡꓰ ꓬꓲꓻ ꓙ ꓔ ꓙ ꓖꓶ ꓢꓲ ꓠꓬꓲ ꓧꓪꓸ ꓧꓪ ꓟꓳꓻ ꓓꓴ ꓜꓲꓽ ꓮꓽ ꓙꓵ ꓗꓪ ꓖꓶ ꓠꓲ ꓛꓲ ꓡ ꓢꓲ ꓠꓬꓲ ꓕꓲ ꓘꓪ ꓞꓳ ꓪꓴꓽ ꓦꓲ ꓗꓪ ꓗꓸ ꓛꓲ ꓛꓲ ꓘꓳ ꓣꓴ ꓡ꓿ ꓜꓽ ꓓꓴ ꓓꓳ ꓓꓴ ꓥ ꓟꓲ ꓮ ꓡꓲ ꓐꓰ ꓟꓽ ꓠ ꓡꓰ ꓦꓲ ꓟ ꓡꓰ ꓕꓲ ꓠꓶꓸ ꓡꓰ ꓕꓱ ꓡꓱ ꓛꓰꓹ ꓓꓴ ꓡꓰ ꓬꓲ ꓗꓴ ꓡꓰ ꓟꓽ ꓙꓳ ꓠ ꓗꓪ ꓛꓲ ꓕꓱ ꓡꓱ ꓜꓽ ꓗꓽ ꓞꓲ ꓡ ꓢꓲ ꓠꓬꓲ ꓮꓽ ꓘꓶꓸ ꓗꓸ ꓛꓲ ꓠꓽ ꓕꓱ ꓡꓱ ꓬꓲ ꓪꓯꓼ ꓪ꓿ ꓖꓳ ꓢꓲ ꓠꓬꓲ ꓥꓪ ꓠꓬꓲ ꓞꓲ ꓛꓳꓼ ꓠꓬꓲ ꓟ ꓗꓪ ꓢꓳ ꓓꓴ ꓟ ꓠꓽ ꓠꓲ ꓟꓬ ꓔꓲ ꓟꓬ ꓜꓲ ꓬꓲ ꓢꓯꓼ ꓟꓽ ꓣꓱꓽ ꓟꓽ ꓓ ꓟ ꓞꓲ ꓛꓳꓼ ꓞꓲ ꓢ ꓚꓳꓹ ꓕꓱ ꓡꓱ ꓢꓳ ꓪꓯꓼ ꓪ꓿ ꓞꓲ ꓢ ꓚꓳꓹ ꓕꓱ ꓟ ꓟ ꓠꓽ ꓠꓲ ꓢꓲꓽ ꓫꓬ ꓕꓳ ꓗꓪ ꓛꓳꓽ ꓖꓶ ꓠꓯ ꓮꓽ ꓘꓶꓸ ꓟꓳꓻ ꓡ ꓠꓬꓲꓸ ꓐꓯ ꓕꓳ ꓗꓪ ꓖꓶ ꓠꓯ ꓟꓽ ꓣꓱꓽ ꓟꓽ ꓓ ꓫꓵꓽ ꓥ ꓟ ꓑꓶꓸ ꓓꓴ ꓕꓱ ꓡꓱ ꓞꓲ ꓢ ꓚꓳꓹ ꓕꓱ ꓟ ꓟ ꓠꓽ ꓮꓽ ꓘꓶꓸ ꓕꓯ ꓠꓽ ꓮꓽ ꓘꓶꓸ ꓗꓸ ꓛꓲ ꓠꓽ ꓢꓳ ꓪꓯꓼ ꓢꓲ ꓠꓬꓲ ꓗꓸ ꓠꓯꓸ ꓕꓲ ꓠꓬꓲ ꓟ ꓗꓪ ꓠꓬꓲ ꓞꓲ ꓫꓵꓽ ꓠꓬꓲ ꓟ ꓗꓪ ꓠꓽ ꓠꓲ ꓮꓽ ꓘꓶꓸ ꓙꓵꓻ ꓠ ꓥ ꓠꓴꓽ ꓢꓳ ꓔ ꓓꓴ ꓟ ꓟꓽ ꓟꓲ ꓠꓹ ꓟ ꓐꓱ ꓕꓱ ꓡꓱ ꓢꓳ ꓣꓴ ꓓꓴ ꓥ ꓠꓬꓲ ꓛꓳꓽ ꓢꓳ ꓓꓴ ꓬꓲ ꓢꓯꓼ ꓟ ꓟꓽ ꓔꓶ ꓔꓶ ꓗꓷ ꓢꓲ ꓠꓬꓲ ꓬꓲ ꓢꓯꓼ ꓔꓶ ꓠꓹ ꓟ ꓕꓱ ꓡꓱ ꓔꓶ ꓟꓸ ꓖꓶ ꓮ ꓡꓲ ꓔꓶ ꓥꓳ ꓠꓯ ꓕꓱ ꓡꓱ ꓐꓳ ꓓꓽ ꓡꓰ ꓐꓳ ꓐꓯ ꓓꓴ ꓟ ꓕꓲ ꓣꓳ ꓕꓲ ꓣꓳ ꓔꓯ ꓖꓶ ꓔꓶ ꓝꓲ ꓥꓳ ꓠꓯ ꓖꓳ ꓡꓱ ꓬꓰ ꓢꓲ ꓠꓬꓲ ꓮꓽ ꓘꓶꓸ ꓗꓸ ꓛꓲ ꓠꓽ ꓢꓳ ꓪꓯꓼ ꓪ꓿ ꓖꓳ ꓡꓱ ꓢꓲ ꓠꓬꓲ ꓢꓳ ꓢꓴ ꓥ ꓟꓲ ꓕꓱ ꓡꓱ ꓮꓽ ꓘꓶꓸ ꓕꓯ ꓠꓹ ꓕꓱ ꓡꓱ ꓢꓳ ꓪ ꓡꓰ ꓠꓬꓲ ꓮꓽ ꓘꓶꓸ ꓗꓸ ꓛꓲ ꓓꓴ ꓙꓳ ꓥ꓿ ꓪꓴꓸ ꓡꓰ ꓠꓲ ꓡ ꓠꓹ ꓟ ꓗꓪ ꓖꓶ ꓠꓲ ꓕꓱ ꓡꓱ ꓗꓸ ꓛꓲ ꓛꓲ ꓢꓳ ꓢꓴ ꓠꓲ ꓣꓳ ꓢꓳ ꓦ ꓓꓴ ꓟ ꓣꓳ ꓣꓱꓽ ꓢꓴ ꓠꓬꓲ ꓟꓲꓸ ꓙꓬ ꓗꓪ ꓕꓱ ꓡꓱ ꓜꓶ ꓪꓴꓽ ꓡ ꓓꓴ ꓒꓲꓼ ꓡ ꓥꓳ ꓐꓰ ꓪꓴꓸ ꓡꓰ ꓥꓳ ꓡꓳ ꓔ ꓥ꓿ ꓖꓳ ꓡꓱ ꓠꓬꓲ ꓢꓯꓸ ꓐꓬꓱꓽ ꓥ ꓟꓲ ꓕꓱ ꓡꓱ ꓡꓯꓼ ꓫꓵ ꓗꓷ ꓢ ꓗꓪ ꓡꓰ ꓓꓵꓽ ꓟꓸ ꓖꓶ ꓩꓴ ꓡ ꓥꓳ꓿ ꓮꓽ ꓢꓲ ꓡꓯ ꓧꓪ ꓥ ꓪ ꓬꓲ ꓪꓴꓸ ꓕꓲ ꓘꓶꓽ ꓠꓽ ꓠꓲ ꓟꓸ ꓒ ꓐꓱ ꓠꓴ ꓔꓯ ꓮꓽ ꓘꓶꓸ ꓫꓸ ꓟꓳ ꓕꓱ ꓡꓱ ꓐꓯˍ ꓥꓳ꓿ ꓬꓲ ꓔꓯ ꓓꓰꓽ ꓧꓳ ꓕꓽ ꓠꓽ ꓠꓲ ꓥ ꓠꓴ ꓞꓳ ꓪꓴꓽ ꓕꓲ ꓛꓱꓽ ꓗꓪ ꓚꓳ ꓠꓲ ꓕꓱ ꓗꓪ ꓮ ꓖꓳ ꓘꓳ ꓟꓴꓽ ꓘꓹ ꓗꓪ ꓡꓲ ꓢꓴ ꓥꓳ꓿ ꓜꓯ ꓬꓲ ꓢꓯꓼ ꓔꓶ ꓕꓱ ꓟ ꓟꓸ ꓖꓶ ꓡꓯ ꓐꓯ ꓕꓽ ꓠꓽ ꓠꓲ ꓬꓲ ꓖꓶ ꓠꓲ ꓗꓹ ꓛꓲ ꓠꓲ ꓒꓴ ꓒꓴ ꓮꓽ ꓘꓴ ꓣꓳ ꓢꓲ ꓠꓲ ꓕꓱ ꓡꓱ ꓡ ꓠꓲ ꓮꓽ ꓘꓶꓸ ꓫꓸ ꓟꓳ ꓐꓯ ꓓꓴ ꓙꓳ ꓪ꓿ ꓥ ꓠꓴ ꓗꓪ ꓚꓳ ꓠꓽ ꓡꓯꓼ ꓫꓳ ꓬꓲ ꓓꓽ ꓟ ꓐꓯ ꓢꓲ ꓮꓸ ꓫꓵ ꓖꓶ ꓓꓴ ꓟꓽ ꓙꓳ ꓖꓶ ꓠꓲ ꓬꓲ ꓣꓳ ꓫꓵꓽ ꓐꓱ ꓶ ꓕꓱ ꓡꓱ ꓠꓲꓹ ꓡꓱ ꓢꓲ ꓠꓲ ꓕꓱ ꓡꓱ ꓟꓸ ꓖꓶ ꓡ ꓠꓲ ꓥ ꓠꓴ ꓠꓽ ꓠꓲ ꓠꓬꓲꓽ ꓠꓬꓲ ꓕꓱ ꓡꓱ ꓡꓲ ꓢꓴ ꓥꓳ꓿ ꓮ ꓟ ꓐꓳ ꓬꓲ ꓢꓯꓼ ꓔꓶ ꓕꓱ ꓟ ꓠꓽ ꓠꓲ ꓮꓽ ꓘꓶꓸ ꓕꓯ ꓠꓽ ꓬꓲ ꓗꓪ ꓐꓰ ꓪꓴꓸ ꓡꓰ ꓢꓳ ꓪ ꓪ ꓮ ꓟꓶ ꓖꓳ ꓑꓳꓸ ꓠꓽ ꓠꓲ ꓡꓯꓼ ꓫꓵ ꓥꓪ ꓠꓴ ꓬꓲ ꓠꓲ ꓟꓸ ꓖꓶ ꓡ ꓓꓴ ꓟ ꓔꓯ ꓛꓳ ꓢꓲ ꓕꓱ ꓡꓱ ꓕꓳ ꓐꓳ ꓟ ꓗꓪ ꓡꓯꓼ ꓫꓵ ꓢꓳ ꓕꓽ ꓠꓽ ꓠꓲ ꓪꓴꓸ ꓡꓰ ꓐꓳ ꓗꓴ ꓠ ꓜꓯꓼ ꓗꓴ ꓠ ꓛꓳꓽ ꓗꓴ ꓠ ꓟ ꓠꓽ ꓠꓲ ꓪꓴꓸ ꓡꓰ ꓜꓽ ꓜꓲꓼ ꓡ ꓥꓳ ꓐꓯ ꓓꓴ ꓟ ꓪꓴꓸ ꓡꓰ ꓥꓳ ꓡꓳꓸ ꓓꓴ ꓙꓳ ꓪ꓿ ꓪꓴꓸ ꓕꓽ ꓡꓲ ꓢꓴ ꓥꓳ ꓐꓯ ꓕꓽ ꓠꓽ ꓠꓲ ꓟꓽ ꓓ ꓟꓽ ꓢ ꓟ ꓠꓽ ꓠꓲ ꓕꓱ ꓡꓱ ꓔ ꓕꓱ ꓗꓪ ꓞꓳ ꓘꓹ ꓗꓪ ꓐꓯ ꓕꓽ ꓠꓽ ꓠꓲ ꓮꓽ ꓘꓶꓸ ꓔꓲ ꓢꓯꓼ ꓐꓽ ꓮ ꓟꓶ ꓤ ꓠꓱ ꓪꓴꓽ ꓗꓪ ꓠꓲ ꓕꓳ ꓢꓳ ꓠꓲ ꓙꓳ ꓡꓲ ꓟꓵꓽ ꓗꓪ ꓙꓳ ꓖꓬ ꓪꓴꓸ ꓕꓽ ꓢꓲ ꓠꓲ ꓗꓪ ꓡꓲ ꓢꓴ ꓥꓳ ꓟ ꓚꓲ ꓐꓲ ꓕꓯ ꓕꓯ ꓟꓽ ꓢꓳ ꓪ꓿ ꓪꓴꓸ ꓡꓰ ꓗꓷ ꓬꓰ ꓪꓴꓸ ꓡꓰ ꓗꓸ ꓠꓲ ꓡꓲ ꓢꓴ ꓥꓳ ꓕꓱ ꓕꓲ ꓟ ꓟ ꓗꓪ ꓖꓶ ꓠꓲ ꓪꓴꓸ ꓡꓰ ꓕꓱ ꓮꓽ ꓕꓱ ꓖꓶ ꓠꓲ ꓗꓳ ꓑꓳ ꓐꓳ ꓟ ꓗꓪ ꓬꓲ ꓢꓯꓼ ꓔꓶ ꓠꓲ ꓕꓱ ꓕꓲ ꓟ ꓟ ꓗꓪ ꓘꓶꓸ ꓢꓯꓼ ꓐꓽ ꓬꓰ ꓥꓳ ꓟ ꓟꓶ ꓬꓰ ꓪ ꓡꓰ ꓕꓱ ꓡꓱ ꓟꓽ ꓐꓲ ꓜꓲꓼ ꓕꓱ ꓡꓱ ꓗꓹ ꓪꓴꓸ ꓟ ꓔꓯ ꓢꓲ ꓗꓪ ꓕꓱ ꓗꓪ ꓞꓳ ꓘꓹ ꓗꓪ ꓞꓳ ꓪꓴꓽ ꓞꓳ ꓟ ꓐꓴ ꓐꓯ ꓖꓶ ꓠꓲ ꓕꓲ ꓧꓪꓸ ꓧꓪ ꓟꓲ ꓔꓲ ꓠꓲ ꓖꓪꓽ ꓙꓴ ꓖꓪꓽ ꓟꓴ ꓓꓴ ꓜꓲꓼ ꓓꓴ ꓬꓲ ꓮꓸ ꓫꓵ ꓬꓰ ꓐꓯ ꓡꓰ ꓠꓲ ꓕꓳ ꓟ ꓐꓳ ꓟ ꓔ ꓪ ꓪꓴꓸ ꓗꓪ ꓬꓲ ꓢꓯꓼ ꓔꓶ ꓟꓽ ꓐ ꓡ ꓪꓴꓸ ꓡꓰ ꓔ ꓢꓲ ꓪꓴꓸ ꓡꓰ ꓢꓯꓼ ꓐꓽ ꓓꓴ ꓕꓲ ꓟ ꓟ ꓪꓴꓸ ꓡꓰ ꓙꓳ ꓓ ꓠꓽ ꓠꓲ ꓕꓲ ꓟ ꓕꓱ ꓡꓱ ꓠꓽ ꓠꓲ ꓮ ꓔꓯ ꓕꓲ ꓠꓲ ꓟꓽ ꓓ ꓟꓽ ꓡꓳꓸ ꓐꓲ ꓓꓴ ꓟꓽ ꓐꓲ ꓜꓲꓼ ꓓꓴ ꓕꓲ ꓟ ꓕꓱ ꓡꓱ ꓔ ꓢꓲ ꓠꓲ ꓥ ꓠꓴ ꓖꓶ ꓠꓲ ꓕꓱ ꓡꓱ ꓖꓪꓽ ꓙꓱꓽ ꓪꓴ ꓢꓲ ꓠꓲ ꓬꓲ ꓔꓯ ꓕꓱ ꓡꓱ ꓓꓰꓽ ꓪꓴ ꓕꓽ ꓠꓲ ꓕꓱ ꓗꓪ ꓡ ꓢꓲ ꓥ ꓠꓴ ꓮꓽ ꓟꓯꓹ ꓠꓽ ꓠꓲ ꓪꓴꓸ ꓡꓰ ꓢꓳ ꓪꓯꓼ ꓪ꓿ ꓪꓴꓸ ꓡꓰ ꓖꓶ ꓞꓳ ꓘꓹ ꓗꓪ ꓐꓯ ꓕꓽ ꓠꓲ ꓠꓲ ꓟꓲꓽ ꓬꓲ ꓡꓳꓸ ꓬꓲ ꓞꓽ ꓠꓲ ꓕꓱ ꓡꓱ ꓖꓶ ꓔ ꓪꓴꓸ ꓡꓰ ꓗꓸ ꓠꓲ ꓮꓽ ꓙꓵ ꓢꓲ ꓠꓽ ꓟꓽ ꓢꓳ ꓪ꓿ ꓪꓴꓸ ꓡꓰ ꓖꓶ ꓠꓲ ꓮꓽ ꓟꓯꓹ ꓠꓽ ꓠꓲ ꓠꓬꓲ ꓞꓲ ꓠꓲ ꓢ ꓞꓲ ꓣꓳ ꓛꓲ ꓘꓴꓽ ꓗꓪ ꓠꓽ ꓠꓲ ꓥ ꓠꓴ ꓪꓴꓸ ꓡꓰ ꓠꓬꓲ ꓠꓬꓲ ꓟ ꓠꓽ ꓠꓲ ꓪꓴꓸ ꓡꓰ ꓮꓽ ꓘꓶꓸ ꓗꓸ ꓛꓲ ꓠꓽ ꓢꓳ ꓟꓳ ꓢꓳ ꓪꓽ ꓪ꓿ ꓪꓴꓸ ꓡꓰ ꓠꓲ ꓮꓽ ꓘꓶꓸ ꓫꓸ ꓟꓳ ꓕꓱ ꓡꓱ ꓐꓯˍ ꓥꓳ꓿ ꓟꓲꓽ ꓕꓯꓽ ꓢꓲ ꓗꓪ ꓖꓶ ꓠꓲ ꓬꓲ ꓢꓯꓼ ꓕꓯ ꓟ ꓙ ꓖꓴ ꓮꓽ ꓙꓵ ꓗꓪ ꓠꓽ ꓠꓲ ꓪꓴꓸ ꓡꓰ ꓖꓳ ꓑꓳ ꓪꓴ-ꓢ ꓠꓲ ꓬꓲ ꓚꓱꓹ ꓕꓱ ꓡꓱ ꓧꓳꓽ ꓖꓶ ꓢꓲ ꓠꓲ ꓡꓯꓼ ꓫꓵ ꓪꓴꓸ ꓡꓰ ꓬꓲ ꓐ ꓡ ꓠꓹ ꓟ ꓐꓱ ꓠꓽ ꓠꓲ ꓥ ꓠꓴ ꓖꓶ ꓠꓲ ꓬꓲ ꓔꓯ ꓕꓱ ꓡꓱ ꓥꓳ ꓡꓳꓸ ꓔꓬ ꓥꓳ꓿ ꓪꓴ-ꓢ ꓬꓲ ꓙ ꓝꓲ ꓐꓯ ꓓꓴ ꓟ ꓕꓱ ꓡꓱ ꓕꓲ ꓘꓶꓽ ꓐꓯ ꓠꓲꓹ ꓫꓵ ꓥ꓿ ꓮꓽ ꓘꓶꓸ ꓫꓸ ꓟꓳ ꓪ꓿